ꓮ ꓠꓯ ꓟꓸ ꓑ ꓕꓲ ꓟꓳꓻ ꓠ ꓔꓯ ꓙꓽ ꓟꓶ ꓕꓯ ꓬꓲ ꓖꓶ ꓕꓱ ꓡꓱ ꓪꓽ ꓢꓲ ꓥꓪ ꓘꓶꓸ ꓓꓶꓽ ꓡꓳꓸ ꓫꓵꓽ ꓕꓲ ꓣꓳ ꓔꓬ ꓟꓸ ꓑ ꓕꓲ ꓟ ꓕ ꓔꓲ ꓖꓶ ꓟꓵꓽ ꓒ ꓗꓪ ꓙꓳ ꓖꓶ ꓬꓯꓼ ꓞꓳ ꓮꓽ ꓕꓶꓸ ꓟꓬ ꓛꓳ ꓬꓲꓼ ꓡꓺꓳ ꓐꓯ ꓐꓯ ꓮꓽ ꓕꓶꓸ ꓕꓲ ꓫꓵꓽ ꓠꓽ ꓐꓯ ꓢꓲ ꓬꓲ ꓖꓶ ꓗꓪ ꓟ ꓐꓯ ꓟ ꓜꓰ ꓪꓴꓸ ꓡꓰ ꓪꓽ ꓢꓲ ꓢꓲ ꓡꓰ ꓦꓯꓸ ꓑ ꓠꓽ ꓮꓽ ꓕꓶꓸ ꓟ ꓡꓰ ꓔꓳꓸ ꓫꓵꓽ ꓐꓶꓽ ꓓꓰ ꓠꓬꓲ ꓟꓽ ꓜꓽ ꓜꓲꓼ ꓣꓳ ꓫꓬꓼ ꓟꓽ ꓢꓷꓸ ꓟ ꓪꓴꓸ ꓡꓰ ꓜꓽ ꓩꓴ ꓓꓴ ꓟ ꓡꓰ ꓦꓯꓸ ꓑ ꓟꓸ ꓒ ꓠꓲ ꓐꓯ ꓓꓴ ꓟ ꓡꓰ ꓢꓲ ꓙꓽ ꓟꓸ ꓒ ꓬꓲ ꓫꓵꓽ ꓟ ꓪꓴꓸ ꓡꓰ ꓔ ꓑ ꓠꓽ ꓘꓶꓻ ꓡꓶꓽ ꓓꓴ ꓕꓲ ꓟ ꓙꓳ ꓐꓯ ꓕꓽ ꓠꓽ ꓠꓲ ꓮ ꓡꓲ ꓥ ꓟꓽ ꓥ ꓖꓶ ꓠꓲ ꓔ ꓓꓴ ꓟ ꓔꓯ ꓢꓲ ꓣꓴ ꓓꓴ ꓟ ꓔꓯ ꓢꓲ ꓮꓽ ꓘꓶꓸ ꓟꓽ ꓕꓱ ꓪꓰ ꓠꓲ ꓮꓽ ꓘꓶꓸ ꓘꓳꓼ ꓡ ꓪ ꓠꓲ ꓟꓬ ꓢꓲ ꓠꓽ ꓮ ꓠꓬ ꓫꓵꓻ ꓧꓳꓸ ꓖꓴ ꓡꓰ ꓟꓽ ꓢꓷꓸ ꓪ ꓪꓰ ꓐꓯ ꓓꓳ ꓠꓲ ꓐꓯ ꓖꓶ ꓬꓲ ꓠꓽ ꓟꓽ ꓛꓬ ꓬꓲ ꓖꓶ ꓪꓴ-ꓢ ꓠꓲ ꓚꓰꓼ ꓦꓳ ꓫꓵꓽ ꓔꓲ ꓥꓳ ꓫꓬꓼ ꓠꓲ ꓜꓽ ꓞꓲ ꓠꓽ ꓡꓳꓼ ꓠꓯ ꓐꓱ ꓫꓬꓼ ꓬꓲ ꓠꓽ ꓮ ꓡꓲ ꓐꓯ ꓟꓽ ꓠ ꓪꓴꓸ ꓡꓰ ꓔꓳꓸ ꓫꓵꓽ ꓕꓲ ꓣꓳ ꓥ ꓪ ꓣꓳ ꓠꓲꓹ ꓠꓬꓲ ꓟ ꓟꓸ ꓒ ꓡꓰ ꓟꓽ ꓞꓲ ꓛꓳꓽ ꓒꓯꓹ ꓖꓶ ꓛꓳꓽ ꓒꓯꓹ ꓥꓳ꓿ ꓬꓲ ꓚꓬ ꓐꓯ ꓐꓯ ꓞꓲꓼ ꓔꓯ ꓟꓳꓸ ꓐꓯ ꓕꓯ ꓠꓲ ꓥ ꓠꓴ ꓮ ꓪꓳ ꓖꓶ ꓐꓯ ꓓꓻ ꓫꓴ ꓥ ꓮ ꓐ ꓙꓲ ꓘꓪ ꓗꓪ ꓢ ꓘꓳ ꓡꓲ ꓘꓳ ꓡꓲ ꓙꓳ ꓫꓴ ꓕꓲ ꓣꓳ ꓔꓲ ꓥ ꓪ꓿ ꓮ ꓕꓯ ꓥ ꓠꓴ ꓪꓴꓽ ꓡ ꓟ ꓦꓲ ꓠꓬꓲ ꓗꓪ ꓖꓶ ꓬꓲ ꓛꓱꓽ ꓠꓽ ꓮ ꓕꓽ ꓟꓶ ꓕꓽ ꓕꓲ ꓡꓰ ꓟꓳꓻ ꓥ ꓠꓴ ꓮ ꓬꓯꓼ ꓫꓳ ꓐꓴ ꓮ ꓑ ꓐꓴ ꓟꓸ ꓒ ꓬꓳ ꓐꓲ ꓐꓴ ꓮ ꓐ ꓐꓴ ꓠꓲ ꓪꓴꓸ ꓡꓰ ꓟꓸ ꓔ ꓟ ꓙꓳ ꓮꓽ ꓙꓵ ꓗꓪ ꓥ ꓟꓲ ꓟꓸ ꓒ ꓖꓶ ꓪꓴꓸ ꓡꓰ ꓔ ꓗꓸ ꓠꓯꓸ ꓗꓸ ꓟꓲ ꓠꓬ ꓟꓸ ꓢꓳ ꓖꓶ ꓬꓲ ꓪꓴꓸ ꓡꓰ ꓬꓰ ꓢꓲ ꓠꓲ ꓟꓸ ꓔ ꓢꓳ ꓖꓶ ꓕꓲ ꓡꓰ ꓬꓰ ꓗꓳ ꓡ ꓪ꓿ ꓣꓳ ꓘꓴꓽ ꓗꓪ ꓮ ꓡꓲ ꓐꓯ ꓓꓴ ꓥ ꓕꓯ ꓠꓯ ꓐꓯ ꓐꓯ ꓟ ꓣ ꓬꓯꓼ ꓐꓯ ꓠꓽ ꓔ ꓥ꓿ ꓡꓴ ꓟꓲ ꓥꓳ ꓕꓲ ꓘꓶꓽ ꓥꓪ ꓣꓱꓽ ꓐꓯ ꓠꓯ ꓢꓲ ꓗꓸ ꓐꓯ ꓠꓽ ꓔ ꓥ꓿ ꓮ ꓘꓶꓸ ꓢꓷꓸ ꓔꓳ ꓫꓵꓽ ꓞꓳ ꓤ ꓬꓲ ꓡꓲ ꓒꓲꓼ ꓟ ꓮ ꓘꓶꓸ ꓕꓲ ꓡꓰ ꓙꓳ꓿ ꓪꓴꓸ ꓡꓰ ꓗꓷ ꓟꓽ ꓓ ꓢꓷꓸ ꓓꓴ ꓕꓲ ꓫꓵꓽ ꓟ ꓠꓽ ꓢꓲ ꓒꓽ ꓠꓯꓸꓼ ꓗꓪ ꓟ ꓬꓲ ꓡꓲ ꓟ ꓔꓯ ꓮ ꓘꓶꓸ ꓢꓷꓸ ꓔ꓿ ꓕꓲ ꓫꓵꓽ ꓗ ꓡꓰ ꓐꓯ ꓐꓯ ꓟꓶ ꓫꓵꓽ ꓠꓴ ꓐꓯ ꓓꓴ ꓟ ꓬꓲ ꓮ ꓘꓶꓸ ꓟꓽ ꓐꓯ ꓚꓬ ꓟ ꓖꓶ ꓕꓱ ꓡꓱ ꓖꓶ ꓙꓽ ꓟꓶ ꓓꓴ ꓙꓳˍ ꓟ ꓮ ꓢꓲ ꓐꓯ ꓖꓰ ꓪ ꓡꓯ ꓧꓪ꓿ ꓮ ꓕꓯ ꓣꓳ ꓟꓽ ꓜꓳꓽˍ ꓓꓴ ꓟ ꓔꓯ ꓢꓲ ꓠꓬ ꓢꓶꓽ ꓟ ꓟꓽ ꓛꓳꓽ ꓢꓲ ꓖꓪ ꓜꓳꓽˍ ꓓꓴ ꓟ ꓔꓯ ꓢꓲ ꓟꓳꓸ ꓖꓰ ꓡꓯ ꓟꓽ ꓐꓯ ꓓꓴ ꓟ ꓪꓴ-ꓢꓴ ꓙꓲˍ ꓟ ꓔꓯ ꓛꓳ ꓖꓰ ꓡꓯ ꓐꓯ ꓠꓲ ꓪꓴ-ꓢꓴ ꓮ ꓠꓯꓹ ꓪꓴꓸ ꓡꓰ ꓕꓱ ꓕꓽ ꓗꓷ ꓕꓱ ꓠꓽ ꓬꓲ ꓟꓽ ꓙꓳ ꓠꓯꓹ ꓪꓴꓸ ꓫꓬꓹ ꓕꓽ ꓕꓱ ꓟ ꓕꓱ ꓡꓱ ꓖꓶ ꓐꓯ ꓕꓽ ꓠꓬ ꓠꓲ ꓙꓲ ꓡꓰ ꓟꓽ ꓢꓷꓸ ꓐꓯ ꓓꓴ ꓟ ꓪꓴꓸ ꓡꓰ ꓔꓯ ꓢꓲ ꓮ ꓕꓽ ꓖꓶ ꓣꓳ ꓔꓯ ꓧꓳꓽ ꓢꓴ ꓣꓳ ꓔꓯ ꓖꓳ ꓢꓴ ꓣꓳ ꓔꓯ ꓚꓵꓹ ꓢꓴ ꓠꓲꓹ ꓠꓵˍ ꓟ ꓛꓳꓽ ꓒꓯꓹ ꓢꓲ ꓒꓽ ꓠꓯꓸꓼ ꓗꓪ ꓮ ꓬꓲꓼ ꓕꓲ ꓣꓳ ꓕꓱ ꓡꓱ ꓥ ꓪ꓿ ꓬꓲ ꓖꓶ ꓠꓲ ꓛꓲ ꓒꓯꓹ ꓟ ꓔꓯ ꓮ ꓡꓲ ꓔꓯꓹ ꓟꓽ ꓢꓷꓸ ꓟꓵ ꓠ ꓟꓵ ꓶꓻ ꓚꓳ ꓒ ꓕꓲ ꓟ ꓔꓬ ꓐꓳ꓿ ꓣꓳ ꓮ ꓡꓲ ꓐꓯ ꓐꓯ ꓛꓲ ꓒꓯꓹ ꓟ ꓢꓲꓽ ꓡꓲ ꓐꓱ ꓫꓵ ꓟꓽ ꓓꓵ ꓠꓬꓲ ꓐꓯ ꓠꓬꓲ ꓟꓽ ꓠ꓿ ꓥ ꓠꓴ ꓕꓯ ꓟꓯꓼ ꓛꓲ ꓡ ꓗꓸ ꓠꓯ ꓮ ꓡ 1974 ꓘꓳꓼ 5 ꓘꓳꓼ 6 ꓘꓳꓼ ꓳ ꓟ ꓬꓲ ꓘꓴꓽ ꓗꓪ ꓖꓶ ꓡ ꓠꓯ ꓬꓲ ꓪꓴꓸ ꓕꓲ ꓧꓪꓸ ꓡ ꓓꓴ ꓟ ꓥ ꓖꓶ ꓐꓽꓳ ꓫꓬꓼ ꓠꓯ ꓮ ꓡꓲ ꓐꓽ ꓐꓯ ꓔ ꓟꓸ ꓒ ꓬꓳ ꓐꓲ ꓐꓴ ꓔꓯ ꓖꓶ ꓪꓴꓸ ꓡꓰ ꓕꓲ ꓘꓶꓽ ꓐꓯ ꓩꓴ ꓡ ꓐꓴ ꓟꓳꓻ ꓓꓳ ꓬꓲ ꓐꓲ ꓤ ꓕꓲ ꓟ ꓪꓴꓸ ꓡꓰ ꓙꓳ ꓢꓲ ꓠꓲ the old red Volkswagen ꓳ ꓟꓽ ꓫꓵ ꓙꓳ ꓟꓵꓽ ꓘꓶꓽ ꓖꓰ ꓬꓲ ꓢꓲ ꓛꓲ ꓡ ꓕꓽ ꓠꓽ ꓮ ꓠꓯ ꓐꓯ ꓬꓲ ꓟꓳꓻ ꓓꓳ ꓜꓲꓽ ꓕꓽ ꓘꓶꓸ ꓒꓲꓼ ꓣꓳ ꓫꓵꓽ ꓟꓸ ꓒ ꓠꓽ ꓮ ꓡꓲ ꓬꓲ ꓟꓽ ꓠ ꓢꓲ ꓠꓲ ꓫꓬꓻ ꓐꓯ ꓫꓵꓻ ꓡ ꓥꓳ꓾ ꓟꓽ ꓫꓬꓻ ꓐꓯ ꓖꓳ ꓡꓱ ꓛꓲ ꓓꓴ ꓥꓳ ꓐꓯ ꓢꓲ ꓡꓺ ꓫꓵꓽ ꓐꓴ ꓡꓯ ꓗꓹ ꓬꓲ ꓖꓶ ꓛꓲ ꓡ ꓕꓽ ꓠꓲ ꓙ ꓚꓳ ꓑꓳ ꓛꓲ ꓓ ꓕꓲ ꓛꓱ ꓙ ꓚꓳ ꓑꓳ ꓚꓳ ꓑꓳ ꓕꓲ ꓡ ꓠꓬꓲ ꓟ ꓗꓪ ꓮ ꓠꓯ ꓟ ꓐꓳ ꓮ ꓙꓰ ꓟ ꓗꓷ ꓮ ꓔꓲ ꓢꓲ ꓮ ꓠꓯ ꓟ ꓢꓴ ꓥꓳ ꓥꓳ ꓐꓯ ꓮ ꓕꓽ ꓙꓳ ꓗꓪ ꓘꓳ ꓟ ꓔꓲ ꓧꓪ ꓖꓴ ꓠꓯ ꓬꓲ ꓔꓯ ꓮ ꓫꓵ ꓟ ꓐꓯ ꓬꓲ ꓔꓯ ꓪꓴꓸ ꓡꓰ ꓓꓳ ꓞꓲ ꓕꓽ ꓕꓲ ꓘꓶꓽ ꓩꓴ ꓢꓲ ꓟꓸ ꓒꓳ ꓕꓲ ꓫꓵꓽ ꓟ ꓠꓴ ꓠꓴ ꓟ ꓓꓳ ꓟ ꓐꓯ ꓮ ꓡꓲ ꓐꓱ ꓫꓬ ꓟ ꓐ ꓖꓶ ꓙꓲ ꓒꓶꓽ ꓣꓳ ꓓꓳ ꓓꓴ ꓟ ꓓ ꓡꓯ ꓖꓶ ꓮ ꓡꓲ ꓬꓰ ꓟ ꓓꓳ ꓙꓳ ꓟ ꓐꓯ ꓟ ꓟ ꓠꓴ ꓢꓳ ꓢꓳ ꓔꓳ ꓢꓯ ꓳ ꓡꓲ ꓫꓵꓽ ꓗꓪ ꓚꓳ ꓳ ꓫꓵꓽ ꓦꓲ ꓠꓬꓲ ꓗꓪ ꓚꓳ ꓕꓲ ꓡꓰ ꓕꓯ ꓟꓬ ꓛꓲ ꓡꓳ ꓫꓬ ꓮ ꓕꓽ ꓟꓸ ꓒ ꓣꓳ ꓐꓰ ꓥ ꓠꓴ ꓠꓬꓲ ꓔ ꓡ ꓖꓶ ꓪ ꓢꓲ ꓫꓵ ꓟ ꓗꓲ ꓗꓷ ꓟꓸ ꓒ ꓕꓲ ꓫꓬ ꓪꓴꓸ ꓡꓰ ꓟ ꓥ ꓡꓯ ꓡꓳ ꓟꓲ ꓟꓲ ꓑꓰ ꓡ ꓬꓰ ꓐꓯ ꓓꓴ ꓟ ꓥꓳ ꓡꓯ ꓐꓯ ꓖꓴ ꓢꓲ ꓳ ꓐꓯ ꓟ ꓳ ꓐ ꓠꓽ ꓮ ꓟ ꓗꓷ ꓕꓲ ꓗꓷ ꓛꓳ ꓮ ꓘꓶ ꓞꓹ ꓥꓳ ꓢꓯ ꓥ꓿ ꓳ ꓡꓱ ꓫꓵꓽ ꓗꓪ ꓚꓳ ꓔ ꓑꓳ ꓔ ꓑꓳ ꓣꓳ ꓠꓽ ꓟꓽ ꓢꓷꓸ ꓟ ꓗꓪ ꓖꓶ ꓟꓸ ꓡꓯꓽ ꓘꓳ ꓧꓳꓽ ꓙ ꓡꓯꓽ ꓘꓳ ꓕꓱ ꓡꓱ ꓬꓲ ꓚꓳ ꓫꓵꓽ ꓥ ꓪ꓿ ꓬꓲ ꓠꓲꓹ ꓟ ꓟ ꓠꓽ ꓠꓲ ꓪꓴ-ꓢ ꓔꓯ ꓟꓳꓸ ꓮ ꓕꓽ ꓖꓶ ꓙꓳˍ ꓐꓯ ꓓꓴ ꓟ ꓮ ꓗꓪ ꓚꓳ ꓢꓷꓸ ꓪ ꓓ ꓐꓯ ꓓ ꓙꓽ ꓮ ꓔꓳ ꓔꓳ ꓠꓲꓹ ꓠꓬꓲ ꓟ ꓓ ꓟ ꓣꓳ ꓠꓽ ꓪꓴ-ꓢ ꓟꓯꓼ ꓬꓰ-ꓢꓴ ꓟꓯꓼ ꓐꓯ ꓓ ꓠꓽ ꓖꓶ ꓙꓳ ꓟꓯꓼ ꓘꓶꓽ ꓟ ꓘꓶꓸ ꓙꓳˍ ꓡꓰ ꓮꓸ ꓫꓵ ꓓꓴ ꓔ ꓗꓪ ꓢꓲ ꓠꓬꓹ ꓔ ꓠꓬꓲ ꓟꓽ ꓢꓷꓸ ꓢꓴ ꓘꓶꓸ ꓠꓬꓹ ꓢꓯꓼ ꓡꓰ ꓐꓯ ꓓꓴ ꓟ ꓡꓯꓼ ꓫꓵ ꓡꓯꓼ ꓫꓵ ꓪꓴꓸ ꓡꓰ ꓐꓱ ꓫꓴ ꓮ ꓕꓯ ꓕꓯ ꓟꓵꓽ ꓗꓪ ꓠꓬꓹ ꓖꓶ ꓠꓲ ꓮ ꓟꓽ ꓢꓷꓸ ꓢꓴ ꓖꓶ ꓡꓰ ꓔꓲ ꓠꓬꓹ ꓐꓷˍ ꓟ ꓪꓴꓸ ꓐꓯ ꓪ ꓔꓯ ꓖꓶ ꓠꓲ ꓙꓲˍ ꓟ ꓶꓼ ꓓꓳ ꓫꓱꓹ ꓓꓳ ꓠꓬ ꓟꓸ ꓖꓶ ꓠꓽ ꓔ ꓕꓯ ꓬꓲ ꓖꓶ ꓠꓲ ꓮꓽ ꓟꓬꓹ ꓣꓳ ꓐ ꓡ ꓐꓷˍ ꓡꓳ ꓫꓵ ꓥꓳ ꓟ ꓪꓴꓸ ꓡꓰ ꓢꓳ ꓢꓲ ꓠꓲ ꓪꓴꓸ ꓡꓰ ꓐ ꓡ ꓡꓰ ꓛꓲ ꓠꓬ ꓞꓳ ꓘꓹ ꓖꓶ ꓠꓲ ꓕꓲ ꓘꓳ ꓠꓬꓲ ꓘꓳ ꓛꓲ ꓪꓴꓸ ꓡꓰ ꓚꓳ ꓣꓳ ꓫꓵ꓿ ꓮ ꓟꓶ ꓡꓰ ꓙꓳ ꓟꓲ ꓛꓲ ꓠꓽ ꓗꓪ ꓕꓲ ꓧꓪꓹ ꓖꓰ ꓔ꓿ ꓣꓳ ꓗꓷ ꓡꓳ ꓫꓵ ꓥꓪ ꓕꓲ ꓕꓱ ꓗꓹ ꓡꓰ ꓟꓽ ꓐꓱ ꓠꓬ ꓧꓪ꓿ ꓪꓴꓸ ꓔ ꓪꓴꓸ ꓡꓰ ꓟꓽ ꓟꓲ ꓬꓰ ꓐꓷˍ꓿ ꓮ ꓟꓶ ꓢ ꓠꓬ ꓐꓯ ꓬꓲ ꓖꓶ ꓣꓳ ꓟꓽ ꓐꓯ ꓟꓽ ꓮ ꓣꓳ ꓐꓯ ꓟꓽ ꓮ ꓟꓶ ꓢ ꓮ ꓣꓳ ꓒꓬꓱꓽ ꓕꓱ ꓡꓰ ꓟꓴ ꓡꓯꓽ ꓘꓳ ꓠꓬ ꓠ ꓖꓼ ꓔꓳ ꓡꓯꓽ ꓘꓳ ꓟꓽ ꓘꓶꓻ ꓧꓹ ꓕꓱ ꓡꓱ ꓐꓱ ꓫꓵꓽ ꓬꓲ ꓖꓶ꓿ ꓛꓳꓽ ꓒꓬꓱꓽ ꓕꓯ ꓮ ꓫꓬ ꓠꓯ ꓟꓸ ꓒ ꓕ ꓟ ꓫꓵꓽ ꓥꓳ ꓕꓯ ꓐꓯ ꓓꓴ ꓟ ꓥꓳ ꓡꓰ ꓡ ꓞꓳ ꓮ ꓗꓪ ꓔꓬ ꓠꓬ ꓬꓲ ꓪꓽ ꓠꓲꓹ ꓟ ꓬꓲ ꓐ ꓡ ꓕꓲ ꓙꓶꓻ ꓟ ꓠꓯ ꓞꓳ ꓟꓴꓽ ꓥꓳ ꓫꓬ ꓠꓲ ꓬꓲ ꓐ ꓡ ꓓꓴ ꓟ ꓖꓶ ꓕꓲ ꓦ ꓑꓶ ꓢꓯꓼ ꓠꓬ ꓟꓽ ꓥ ꓐꓷˍ ꓥꓳ ꓥ꓿ ꓮ ꓕꓯ ꓚꓳ ꓚꓳ ꓢꓲ ꓠꓲ ꓟꓸ ꓟꓲ ꓟꓸ ꓕꓯ ꓬꓲ ꓠꓲꓹ ꓟ ꓘꓴꓽ ꓗꓪ ꓠꓬ ꓪꓴ-ꓢ ꓐꓯ ꓘꓶꓽ ꓟ ꓢꓷꓸ ꓡꓰ ꓕꓯ ꓣꓳ ꓟꓲ ꓠꓯ ꓗꓪ ꓫꓸ ꓣꓳ ꓟꓲ ꓠꓯ ꓗꓪ ꓫꓵꓻ ꓠ ꓔ ꓐꓯ ꓖꓶ ꓠꓲ ꓥꓳ ꓡꓳꓸ ꓜꓴ ꓙꓳˍ ꓐꓯ ꓓꓴ ꓟ ꓶꓼ ꓓꓳ ꓫꓱꓹ ꓓꓳ ꓬꓲ ꓠꓲꓹ ꓟ ꓠꓬ ꓣꓳ ꓥꓳ ꓡꓳꓸ ꓜꓴ ꓙꓳˍ ꓐꓯ ꓟ ꓣꓳ ꓔꓯ ꓠꓲꓹ ꓠꓵ ꓢꓴ ꓙꓳˍ ꓐꓯ ꓓꓴ ꓟ ꓢꓴ ꓣꓳ ꓔꓯ ꓮ ꓡꓲ ꓐꓯ ꓡ ꓟꓲ ꓣꓳ ꓠꓽ ꓠꓲꓹ ꓟ ꓐꓬ ꓡꓰ ꓓꓴ ꓟꓽ ꓥ ꓐꓯ ꓓꓴ ꓟ ꓮ ꓕꓯꓽ ꓟꓲ ꓕꓲ ꓟꓸ ꓢꓴ ꓕꓲ ꓣꓳ ꓥ ꓪ꓿ ꓖꓳ ꓡꓱ ꓢꓲ ꓠꓲ ꓕꓲ ꓧꓪꓹ ꓙꓳˍ ꓕꓯ ꓬꓲ ꓖꓶ ꓗꓳ ꓑꓳ ꓡꓳ ꓟꓲ ꓟꓲ ꓗꓪ ꓕꓲ ꓧꓶꓸ ꓬꓲꓼ ꓙꓰ ꓢꓲ ꓠꓲ ꓗꓸ ꓠꓯꓸ ꓕꓲ ꓧꓪꓹ ꓟꓳꓻ ꓔ ꓬꓲ ꓖꓶ ꓪꓴꓸ ꓡꓰ ꓐꓯˍ ꓟ ꓥꓪ ꓠꓴꓽ ꓕꓳ ꓶ ꓫꓬꓹ ꓔꓶꓸ ꓗꓪ ꓡ ꓠꓯꓸ ꓟꓸ ꓒ ꓐꓴ ꓠꓴ ꓪꓽ ꓕꓳ ꓶ ꓟ ꓕꓲ ꓠꓬꓲ ꓫꓬꓹ ꓔ ꓖꓶ ꓠꓲ ꓦꓯꓸ ꓕꓲ ꓐꓱ ꓠꓽ ꓣꓱꓽ ꓟꓽ ꓗꓳ ꓡꓰ ꓟꓽ ꓢꓷ ꓟꓽ ꓐꓯˍ ꓮ ꓡꓲ ꓔ ꓐꓯ ꓖꓳ ꓢꓯ ꓬꓲ ꓐꓯ ꓐꓽ ꓟꓳꓻ ꓟꓵ ꓙ ꓚꓳ ꓣꓳ ꓣꓳ ꓬꓲ ꓙꓬ ꓕꓽ ꓮ ꓐꓯ ꓠꓴ ꓞꓳ ꓟꓳꓽ ꓕꓲ ꓟ ꓟ ꓡꓰ ꓬꓰ ꓟꓽ ꓔ ꓟꓽ ꓢ ꓕꓲ ꓣꓳ ꓧꓳꓽ ꓢꓲ ꓙꓳ ꓡꓰ ꓖꓲ ꓐꓷ ꓟꓴ ꓓꓳ ꓪꓴꓸ ꓓꓵ ꓠꓹ ꓒꓲꓼ ꓡꓲ ꓬꓰ ꓐꓯ ꓫꓬ ꓟꓽ ꓚꓬꓲ ꓮ ꓡꓲ ꓕꓲ ꓘꓹ ꓟ ꓠꓯ ꓥꓪ ꓗꓷ ꓝꓲꓸ ꓟꓽ ꓥꓳ ꓣꓳ꓿ ꓪꓴꓸ ꓢꓴ ꓗꓪ ꓛꓲ ꓕꓽ ꓠꓬꓲ ꓠꓹ ꓠꓬ ꓐꓯ ꓡꓲ ꓢꓴ ꓡꓰ ꓗꓷ ꓟꓽ ꓟꓳ ꓦꓯꓸ ꓑꓸ ꓛꓳ ꓠꓬꓲ ꓐꓯ ꓞꓳ ꓟꓳꓽ ꓔꓯ ꓡꓲ ꓢꓴ ꓐꓯ ꓞꓲ ꓪꓽ ꓐꓴ ꓙꓳ ꓕꓲ ꓕꓯ ꓟꓵ ꓡꓲ ꓢꓴ ꓐꓯ ꓞꓲ ꓟꓽ ꓔꓬ ꓠꓯ ꓮ ꓟ ꓥ ꓠꓬ ꓫꓬ ꓫꓬ ꓢꓴ ꓥ ꓬꓲ ꓪꓴꓸ ꓫꓵ ꓕꓲ ꓘꓹ ꓠꓬꓲ ꓐꓴ ꓮ ꓕꓽ ꓤ ꓠꓱ ꓕꓲ ꓬꓲ ꓪꓽ ꓬꓲ ꓪꓽ ꓕꓱ ꓡ ꓗꓷ ꓠꓲ ꓡꓲ ꓢꓴ ꓖꓶ ꓟꓽ ꓥ ꓫꓵꓽ ꓥꓳ ꓥ ꓟꓽ ꓢꓷꓸ ꓪꓴꓸ ꓡꓰ ꓕꓱ ꓐꓯ ꓟꓽ ꓬꓲ ꓠꓽ ꓐꓶ ꓬꓲ ꓥꓳ ꓔꓲ ꓫꓳ꓿ ꓮ ꓕꓽ ꓦꓯꓸ ꓑꓸ ꓞꓳ ꓟꓳꓽ ꓕꓲ ꓟ ꓟꓳ ꓕꓽ ꓮ ꓬꓲ ꓮ ꓞꓳ ꓟꓳꓽ ꓔ ꓕꓽ ꓗꓷ ꓮ ꓗꓳ ꓮ ꓡꓲ ꓥ ꓠꓴ ꓮ ꓡꓲ ꓢꓴ ꓥ ꓕꓲ ꓘꓶꓽ ꓐꓯ ꓖꓶ ꓕꓽ ꓥꓳ ꓠꓯꓼ ꓥꓳ ꓠꓯꓼ ꓐꓯ ꓙꓳ꓿ ꓥ ꓦꓯꓸ ꓑꓸ ꓦꓯꓸ ꓑꓸ ꓡꓰ ꓕꓱ ꓡꓯꓽ ꓘꓳ ꓕꓯ ꓟꓸ ꓑ ꓕꓲ ꓣꓳ ꓕꓱ ꓡꓰ ꓡ ꓙꓳ꓿ ꓮ ꓠꓹ ꓥꓪ ꓠꓴꓽ ꓦꓬꓻ ꓡ ꓟꓽ ꓐꓯ ꓢꓲ ꓠꓬꓲ ꓖꓳ ꓡꓱ ꓦꓲ ꓪꓽ ꓦꓲ ꓗꓪ ꓧꓳꓽ ꓡ꓿ ꓦꓯꓸ ꓟꓶ ꓘꓶꓻ ꓠꓬ ꓪꓽ ꓘꓴ ꓜꓲ ꓙꓵꓹ ꓥꓳ ꓫꓬꓼ ꓠꓲ ꓐꓯ ꓕꓯ ꓟꓸ ꓐꓳ ꓠꓴ ꓕꓱ ꓡꓱ ꓡ ꓠꓬ ꓥꓪ ꓠꓴꓽ ꓔꓯ ꓪꓴ-ꓢ ꓟꓸ ꓟꓲ ꓟꓸ ꓖꓶ ꓡꓯ꓿ ꓦꓯꓸ ꓪꓽ ꓕꓲ ꓘꓶꓽ ꓛꓱꓽ ꓐꓯ ꓬꓰ ꓠ ꓠꓹ ꓟꓽ ꓗꓴꓸ ꓕꓲ ꓐꓱ ꓫꓵꓽ ꓟꓽ ꓛꓵ꓿ ꓪꓴ-ꓢ ꓐꓯ ꓘꓶꓽ ꓗꓪ ꓚꓴꓸ ꓓꓳꓸ ꓟ ꓡꓰ ꓢꓴ ꓥꓳ ꓠꓹ ꓒꓬꓼ ꓠ ꓠꓹ ꓗꓪ ꓛꓱꓽ ꓛꓱꓽ ꓟꓽ ꓗꓴꓸ ꓠ ꓠꓹ ꓠꓹ ꓗꓪ ꓥꓳ ꓙꓳ꓿ ꓪꓴꓸ ꓡꓰ ꓕꓲ ꓘꓶꓽ ꓐꓯˍ ꓬꓲ ꓪꓴꓸ ꓕꓽ ꓮ ꓡꓲ ꓟꓽ ꓬꓰ ꓫꓵꓽ ꓠꓬ ꓮ ꓙ ꓔꓴ ꓣꓳ ꓡꓰ ꓟꓸ ꓟꓲ ꓟ ꓪꓴꓸ ꓡꓰ ꓟꓸ ꓖꓶ ꓦꓯꓸ ꓠꓽ ꓞꓳ ꓐꓳ ꓞꓳ ꓟꓳ ꓔꓯ ꓖꓶ ꓠꓲ ꓪꓴꓸ ꓡꓰ ꓫꓸ ꓟꓳ ꓮ ꓠꓯ ꓟꓸ ꓟꓲ ꓟ ꓥꓪ ꓠꓴꓽ ꓟꓽ ꓑ ꓙꓽ ꓠꓬꓲ ꓟ ꓕꓲ ꓛꓱꓹ ꓗꓪ ꓕꓱ ꓡꓰ ꓟꓸ ꓪꓽ ꓡ ꓠꓬꓲ ꓮꓽ ꓘꓶꓸ ꓠꓲꓹ ꓗꓪ ꓫꓬ ꓟꓸ ꓒꓴ ꓮ ꓟꓶ ꓕꓲ ꓠꓽ ꓖꓶ ꓟꓸ ꓡꓰ ꓟꓽ ꓕꓱ ꓡꓱ ꓐꓱ ꓫꓵꓽ ꓔꓯ ꓬꓲ ꓑꓳꓽ ꓧꓪꓸ ꓛꓱꓽˍ ꓟ ꓠꓬ ꓡ ꓞꓳ ꓔꓯ ꓕꓱ ꓡꓱ ꓫꓵꓻ ꓢꓲ ꓠꓲ ꓠꓲꓹ ꓟ ꓗꓪ ꓕꓸ ꓖꓶˍ ꓟ ꓬꓲ ꓫꓵꓻ ꓙꓳˍ ꓠꓻ ꓢꓴ ꓙꓳˍ ꓪꓽ ꓘꓴˍ ꓥꓳ ꓙꓳ꓿ ꓪꓽ ꓘꓴ ꓟꓽ ꓐꓯ ꓕꓯ ꓡꓰ ꓮꓽ ꓢꓳꓸ ꓡꓰ ꓠꓯꓼ ꓗꓪ ꓛꓲ ꓫꓵꓽ ꓪꓴ-ꓢ ꓡꓰ ꓬꓲ ꓔꓯ ꓡ ꓞꓳ ꓔꓯ ꓫꓱꓹ ꓟꓶ ꓠꓹ ꓟ ꓐꓱ ꓠꓲꓹ ꓟ ꓖꓴ ꓥꓳ ꓫꓵꓽ ꓟꓸ ꓗꓪ ꓕꓲ ꓣꓳ ꓥ ꓐꓷ꓿ ꓬꓲ ꓙꓲ ꓗꓷ ꓗꓸ ꓠꓯꓸ ꓠꓬ ꓮ ꓡꓲ ꓟ ꓖꓶ ꓠꓲꓹ ꓟ ꓘꓴꓽ ꓗꓪ ꓠꓬ ꓛꓲ ꓛꓲ ꓤ ꓕꓱ ꓡꓱ ꓔ ꓥꓳ꓿ ꓬꓴ-ꓕꓯ ꓟꓵꓽ ꓙꓳ ꓖꓶ ꓬꓲ ꓗ ꓑꓳꓸ ꓠꓴ ꓟꓲꓽ ꓟꓵꓽ ꓗꓪ ꓕꓲ ꓧꓪꓹ ꓬꓲꓼ ꓙꓰ ꓕꓯ ꓛꓲ ꓛꓲ ꓔꓲ ꓔꓳ ꓬꓲ ꓔꓯ ꓢꓷꓸ ꓢꓴ ꓮ ꓟꓶ ꓞꓳ ꓟꓳꓽ ꓠꓬꓹ ꓢꓲꓽ ꓥ ꓟꓳꓽ ꓬꓴ-ꓕꓯ ꓟꓵꓽ ꓘꓴꓽ ꓗꓪ ꓖꓶ ꓗꓷ ꓢꓲ ꓬꓲ ꓚꓱꓹ ꓟ ꓕꓲ ꓫꓵꓽ ꓫꓵꓽ ꓘꓴ ꓜꓲ ꓞꓳ ꓗꓪ ꓐꓯ ꓕꓯ ꓖꓶ ꓬꓴ ꓚꓲ ꓛꓬ ꓖꓶ ꓐꓯ ꓖꓶ ꓬꓲ ꓕꓱ ꓡꓱ ꓕꓲ ꓘꓶꓽ ꓐꓯ ꓥ ꓠꓴꓽ ꓔꓯ ꓬꓲ ꓤ ꓬꓲ ꓠꓱ ꓝꓴꓸ ꓧꓶꓽ ꓐꓹ ꓐꓰ ꓙ ꓠꓲꓽ ꓐꓴ ꓥ ꓠꓴꓽ ꓣꓳ ꓔꓯ ꓐꓯ ꓢꓰꓼ ꓡ ꓠꓲ ꓢꓴ ꓟꓽ ꓠꓬꓲ ꓑ ꓢꓴ ꓚ ꓘꓶꓸ ꓡꓰ ꓠꓴ ꓥ ꓐꓯ ꓘꓶꓽ ꓔꓯ ꓞꓳ ꓟꓳꓽ ꓐꓯ ꓘꓶꓽ ꓠ ꓠꓹ ꓠꓴ ꓕꓲ ꓜꓴ ꓟ ꓐꓯ ꓟ ꓪꓴꓸ ꓡꓰ ꓟꓸ ꓔ ꓪꓴꓽ ꓫꓵꓽ ꓟ ꓬꓲ ꓠꓬ ꓔꓴ ꓔꓱꓹ ꓮ ꓕꓯ ꓬꓲ ꓠꓲ ꓟꓸ ꓔ ꓓꓴ ꓟ ꓬꓲ ꓖꓶ ꓟꓽ ꓛꓳ ꓫꓵꓽ ꓟ ꓟ ꓬꓲ ꓛꓳ ꓓꓴ ꓟ ꓬꓲ ꓙꓵꓻ ꓠꓬ ꓓꓴ ꓟ ꓪꓴ-ꓢ ꓕꓳ ꓶ ꓙꓳ ꓓꓴ ꓟ ꓥ ꓠꓴ ꓔꓯ ꓖꓶ ꓠꓲ ꓕꓲ ꓕꓳ ꓬꓲ ꓤ ꓬꓲ ꓠꓴ ꓕꓲ ꓡꓰ ꓟꓸ ꓦ ꓫꓵꓽ ꓥ ꓡꓰ 73 ꓘꓳꓼ ꓑꓲ ꓬꓲ ꓪ ꓟꓸ ꓑ ꓠꓬ ꓕꓲ ꓦ ꓠꓲ ꓕꓲ ꓘꓳꓼ ꓗꓪ ꓕꓱ ꓡꓰ ꓪꓴ-ꓢ ꓔꓬ ꓗꓪ ꓬꓲ ꓙꓲ ꓪ ꓣꓳ ꓠꓲꓹ ꓟꓲ ꓕꓲ ꓗꓪ ꓕꓱ ꓡꓰ ꓔꓬ ꓢꓴ ꓬꓲ ꓔꓯ ꓟꓳꓻ ꓠꓬꓲ ꓢꓴ ꓬꓲ ꓐꓯ ꓘꓶ ꓠ ꓠꓹ ꓠꓬꓲ ꓢꓴ ꓥꓳ ꓐꓯ ꓠꓯ ꓠꓲ ꓮ ꓡꓲ ꓥ ꓟꓽ ꓥ ꓶ ꓬꓲ ꓠꓽ ꓢꓯꓼ ꓖꓴ ꓢꓴ ꓕꓲ ꓣꓳ ꓥꓳ꓿ ꓦ ꓕꓲ ꓒꓳꓹ ꓗꓪ ꓔꓲ ꓔꓲ ꓬꓰ ꓢꓴ ꓥꓳ꓿ ꓪꓴ-ꓢ ꓔꓯ ꓠꓲꓹ ꓠꓵ ꓢꓴ ꓥꓳ꓿ ꓮ ꓬꓲ ꓠꓬꓲ ꓤ ꓔꓯ ꓠꓲꓹ ꓠꓵ ꓢꓴ ꓥꓳ꓿ ꓪꓴ-ꓢ ꓔꓯ ꓟꓽ ꓢꓷꓸ ꓢꓴ ꓠꓽ ꓠꓲ ꓪꓴ-ꓢ ꓔꓯ ꓢꓷꓸ ꓝꓲ ꓐꓯ ꓢꓲ ꓠꓲꓹ ꓟ ꓘꓴ ꓗꓪ ꓮꓽ ꓘꓶꓸ ꓡꓲꓽ ꓢꓴ ꓕꓲ ꓣꓳ ꓥꓳ꓿ ꓓꓻ ꓟꓽ ꓓ ꓖꓶ ꓔꓱꓹ ꓚꓵ ꓟꓽ ꓢꓷꓸ ꓠꓲ ꓔ ꓥ ꓠꓲꓹ ꓟ ꓘꓴ ꓗꓪ ꓟꓽ ꓦ ꓡꓱ ꓢꓴ ꓐꓴ ꓮꓸ ꓫꓸ ꓫꓵ ꓬꓰ ꓔꓬ ꓐꓯ ꓕꓯ ꓖꓳ ꓟ ꓔꓱꓹˍ ꓟ ꓙꓬ ꓖꓴ ꓗꓪ ꓫꓱꓽ ꓥ꓾ ꓟꓽ ꓔꓱꓹˍ ꓟ ꓙꓬ ꓖꓴ ꓗꓪ ꓫꓱꓽ ꓥ ꓐꓯ ꓓꓴ ꓟ ꓘꓰꓻ ꓤ ꓘꓰꓻ ꓬꓲ ꓠꓽ ꓞꓳ ꓟꓳꓽ ꓥꓳ ꓫꓬ ꓠꓲ ꓖꓶ ꓣꓳ ꓡꓰ ꓢꓴ ꓠꓬ ꓕꓱ ꓡꓱ ꓖꓶ ꓠ ꓠꓬꓲ ꓠꓽ ꓔ ꓡꓰ ꓠꓴ ꓟꓽ ꓠ ꓠꓬꓲ ꓥ ꓐꓯ꓿ ꓳ ꓡꓱ ꓐꓯ ꓢꓲ ꓠꓬꓲ ꓣꓳ ꓕꓱ ꓡꓱ ꓢꓷꓸ ꓠꓽ ꓔ ꓟ ꓕꓱ ꓡꓱ ꓬꓰ ꓠꓽ ꓔ ꓟ ꓟꓸ ꓒ ꓐꓯ ꓠꓬ ꓕꓱ ꓡꓱ ꓥ ꓡꓯ꓾ ꓘꓴ ꓜꓲ ꓞꓳ ꓐꓯ ꓠꓬ ꓕꓱ ꓡꓱ ꓥ ꓡꓯ ꓐꓯ ꓢꓲ ꓠꓲ ꓦ ꓡꓱ ꓢꓴ ꓬꓲ ꓫꓵꓽ ꓘꓴꓽ ꓗꓪ ꓖꓶ ꓬꓲ ꓠꓽ ꓠꓲ ꓔꓲ ꓔꓲ ꓕꓱ ꓡꓱ ꓬꓰ꓿ ꓬꓲ ꓑꓳꓽ ꓧꓪꓹ ꓛꓱꓽ ꓟ ꓔꓯ ꓠ ꓠꓹ ꓕꓯ ꓠꓯ ꓟꓳ ꓮ ꓟꓸ ꓒ ꓪꓴꓸ ꓡꓰ ꓠꓽ ꓟꓽ ꓥ ꓐꓯ ꓐꓯ ꓟꓽ ꓠ ꓕꓲ ꓙꓳ ꓟ ꓗꓪ ꓡꓰ ꓕꓱ ꓗꓴ ꓔꓳ ꓫꓵꓽ ꓬꓲ ꓠꓽ ꓫꓵꓽ ꓪꓴꓸ ꓕꓲ ꓫꓵꓽ ꓫꓵꓽ ꓫꓬꓹ ꓠ ꓗꓹ ꓡ ꓖꓶ ꓠꓬꓲ ꓛꓱꓽ ꓕꓱ ꓡꓰ ꓥꓳ ꓟꓸ ꓒ ꓥꓳ ꓐꓯ ꓗꓪ ꓛꓲ ꓬꓲ ꓠꓽ ꓪꓴꓸ ꓡꓰ ꓪꓴꓸ ꓡꓰ ꓔꓳ ꓫꓵꓽ ꓞꓳ ꓤ ꓕꓲ ꓣꓳ ꓬꓲ ꓔꓯ ꓔꓲ ꓑꓮꓲ ꓛꓲ ꓔꓳ ꓕꓱ ꓡꓱ ꓐꓯ ꓐꓯ ꓪꓴꓸ ꓠꓬꓹ ꓕꓽ ꓐꓯ ꓠꓯ ꓐꓯ ꓡꓳ ꓫꓵꓽ ꓬꓲ ꓠꓽ ꓪꓴ-ꓢ ꓐꓯ ꓘꓶ ꓙꓳ ꓓꓴ ꓟ ꓮ ꓡꓲ ꓟ ꓖꓶ ꓟꓸ ꓢ ꓮ ꓡꓲ ꓟ ꓖꓶ ꓜꓲ ꓮ ꓡꓲ ꓟ ꓖꓶ ꓛꓳ ꓕꓽ ꓕꓱ ꓡꓯꓼ ꓓꓰ ꓥꓳ ꓡꓯ ꓐꓱ ꓫꓵꓽ ꓬꓲ ꓠꓽ ꓚꓳ ꓒꓯꓹ ꓐꓴ ꓣꓳ ꓠꓲꓹ ꓠꓵ ꓟ ꓟꓸ ꓒ ꓬꓲ ꓪꓴꓽ ꓧꓶ ꓠꓽ ꓔꓶꓸ ꓗꓪ ꓛꓲ ꓣꓳ ꓐꓯ ꓖꓶ ꓣꓳ ꓮ ꓟꓶ ꓪꓴꓽ ꓧꓶ ꓟꓽ ꓠꓽ ꓟꓶ ꓢꓴ ꓦ ꓙꓳ ꓟ ꓠꓽ ꓠꓲ ꓬꓲ ꓠꓲ ꓬꓲ ꓟꓸ ꓦꓲ ꓟ ꓟꓸ ꓦꓲ ꓟ ꓚꓴꓽ ꓬꓲ ꓕꓲ ꓫꓵꓽ ꓐꓰ ꓬꓲ ꓡ ꓞꓳ ꓣꓱꓽ ꓡꓰ ꓥ ꓞꓳ ꓤ ꓠꓴ ꓕꓱ ꓡꓱ ꓔꓳ ꓫꓵꓽ ꓐꓯ ꓟꓽ ꓐꓯ ꓐꓯ ꓚꓳ ꓘꓶꓽ ꓚꓳ ꓮ ꓐꓶ ꓕꓱ ꓡꓱ ꓕꓽ ꓢꓲ ꓠꓬꓲ ꓠꓲ ꓜꓳꓽ ꓡ ꓡꓰ ꓟꓽ ꓢꓷꓸ ꓟ ꓐꓯ ꓓꓴ ꓕꓲ ꓛꓱꓽ ꓗꓪ ꓚꓳ ꓚꓳ ꓢꓴ ꓡꓰ ꓟꓸ ꓔꓳ ꓫꓵꓽ ꓟꓸ ꓒ ꓓꓴ ꓟ ꓮ ꓡꓲ ꓢꓲ ꓐꓯ ꓘꓳ ꓟꓽ ꓢꓷꓸ ꓣꓳ ꓠꓬ ꓐꓯ ꓟꓽ ꓜꓳꓽ ꓗꓪ ꓠꓲ ꓟꓽ ꓜꓳꓽ ꓥꓳ ꓡꓯ ꓠꓴ ꓟꓽ ꓜꓳꓽ ꓐꓯ ꓟꓽ ꓐꓯ ꓟꓽ ꓥ ꓟꓽ ꓥ ꓙꓳ ꓟꓽ ꓜꓳꓽ ꓟ ꓐꓯ ꓕꓽ ꓡꓯ ꓪꓽ ꓬꓲ ꓠꓻ ꓓꓴ ꓟꓽ ꓘꓶꓸ ꓓꓴ ꓬꓰ ꓐꓯ ꓫꓵ꓿ ꓛꓳ ꓒꓯꓹ ꓐꓴ ꓣꓳ ꓖꓶ ꓕꓲ ꓫꓵꓽ ꓗꓪ ꓚꓳ ꓢꓳ ꓢꓲ ꓠꓲ ꓟꓸ ꓒ ꓠꓲ ꓖꓶ ꓣꓳ ꓔꓯ ꓟꓸ ꓖꓶ ꓡ ꓟ ꓪꓴ-ꓢ ꓕꓳ ꓶ ꓗꓪ ꓙꓳ ꓟ ꓡꓰ ꓐꓰ ꓟꓴ ꓘꓶꓽ ꓠꓴ ꓠꓲꓹ ꓠꓵ ꓗꓪ ꓐꓰ ꓘꓶꓸ ꓡꓯꓽ ꓘꓳ ꓐꓯ ꓟ ꓮ ꓕꓯ ꓟꓲ ꓕꓱ ꓡꓱ ꓬꓰ ꓥꓳ꓿ ꓘꓴ ꓜꓲ ꓞꓳ ꓢꓯꓼ ꓙꓳ ꓓꓴ ꓟ ꓔꓯ ꓠꓲ ꓠꓲ ꓕꓲ ꓘꓶꓽ ꓐꓯ ꓪ ꓔꓯ ꓥꓪ ꓕꓲ ꓐꓯ ꓘꓶꓽ ꓠꓬ ꓠꓽ ꓗꓷ ꓥꓳ ꓥ꓿ ꓕꓯ ꓟꓬ ꓡ ꓕꓯ ꓥ ꓠꓴ ꓮꓽ ꓙꓵ ꓢꓴ ꓔꓯ ꓕꓼ ꓪꓴꓸ ꓫꓵ ꓕꓲ ꓟ ꓙꓳ꓿ ꓮꓸ ꓫꓵ ꓕꓼ ꓮ ꓡꓲ ꓔ ꓠꓲ ꓠꓽ ꓦꓬꓼ ꓠꓬꓲ ꓟꓶꓼ ꓘꓶꓽ ꓢ ꓠꓬꓲ ꓟꓶꓼ ꓘꓶꓽ ꓠꓴ ꓟꓽ ꓜꓲꓼ ꓐꓯ ꓟꓽ ꓥ꓿ ꓪꓴꓸ ꓕꓲ ꓘꓶꓽ ꓟ ꓠꓲꓹ ꓟꓲ ꓑ ꓛꓲ ꓕꓲ ꓫꓵꓽ ꓫꓬ ꓟꓳ ꓟ ꓬꓲ ꓠꓲ ꓪꓴꓸ ꓡꓰ ꓐꓯ ꓡ ꓢꓲ ꓠꓲ ꓐꓳ ꓠꓬꓲ ꓗꓪ ꓖꓶ ꓪꓴꓸ ꓐꓯ ꓮ ꓡꓲ ꓟꓽ ꓣꓳ ꓠꓬꓲ ꓣꓳ ꓡ ꓖꓶ ꓠꓬꓲ ꓣꓳ ꓪꓴꓸ ꓗꓪ ꓢ ꓣꓳ ꓠꓬꓲ ꓗꓷ ꓢ ꓣꓳ ꓜꓲꓼ ꓓꓴ ꓟ ꓠꓲ ꓠꓽ ꓓꓴ ꓟꓽ ꓥ ꓐꓷ ꓐꓯ ꓓꓴ ꓟ ꓠꓴ ꓪꓽ ꓕꓱ ꓡꓱ ꓠꓽ ꓥꓳ ꓐꓯ ꓠꓲ ꓪꓴ-ꓢ ꓦ ꓢꓯꓼ ꓙꓳ ꓡ ꓟꓽ ꓠ꓿ ꓠꓽ ꓢ ꓠꓬꓲ ꓠꓽ ꓛꓳꓽ ꓠꓬ ꓡꓰ ꓖꓶ ꓕꓱ ꓡꓱ ꓬꓰ ꓠꓽ ꓔ ꓥ꓿ ꓮ ꓐꓯ ꓟꓸ ꓒꓽꓳ ꓕꓲ ꓫꓵꓽ ꓟꓵˍ ꓗꓷ ꓠꓴ ꓦꓲ ꓥ ꓦꓲ ꓠꓬꓲꓽ ꓗꓳ ꓚꓬꓸ ꓗꓪ ꓡꓰ ꓛꓲ ꓒꓯꓹ ꓫꓱꓽ ꓟꓽ ꓠ ꓟꓳ ꓤ ꓢꓯꓼ ꓟꓽ ꓙꓳ ꓢ ꓗꓪ ꓠꓬꓲ ꓖꓲ ꓟꓽ ꓑꓶꓸ ꓖꓶ ꓕꓲ ꓠꓬꓲ ꓒ ꓟꓲ ꓟꓲꓽ ꓬꓰ ꓐꓯ ꓪꓴꓽ ꓧꓶ ꓠꓲ ꓟꓽ ꓪꓴꓸ ꓟ ꓠꓬ ꓢꓸ ꓬꓲꓼ ꓘꓶꓽ ꓥ ꓢꓲ ꓐꓯ ꓟꓽ ꓬꓲ ꓠꓽ꓿ ꓮ ꓢꓳ ꓐꓯ ꓥꓳ ꓡꓯ ꓟꓽ ꓥ ꓐꓯ ꓟ ꓠꓹ ꓕꓲ ꓛꓱꓽ ꓗꓪ ꓪꓴꓸ ꓡꓰ ꓕꓲ ꓣꓳ ꓫꓵꓽ ꓢ ꓐꓽ ꓬꓰ-ꓢꓴ ꓔꓴ ꓗꓪ ꓦꓲ ꓡ ꓕꓲ ꓑꓹ ꓟ ꓠꓴ ꓡꓰ ꓢ ꓬꓲꓼ ꓓꓴ ꓬꓰ ꓥ ꓢꓴ ꓐꓯ ꓢ ꓟ ꓛꓳ ꓒꓯꓹ ꓐꓴ ꓬꓲ ꓠꓲ ꓗ ꓘꓶ ꓙꓵꓻ ꓠꓹ ꓟ ꓦꓳ ꓫꓵꓽ ꓕꓱ ꓡꓱ ꓙꓳ꓿ ꓢꓷꓸ ꓢꓴ ꓠꓬ ꓢꓷꓸ ꓥꓳ꓿ ꓪꓴꓸ ꓡꓰ ꓖꓶ ꓣꓳ ꓙꓳ ꓙꓳ ꓗꓷ ꓕꓽ ꓗꓷ ꓔ ꓛꓳ ꓒꓯꓹ ꓐꓴ ꓔꓯ ꓗꓷ ꓡꓯꓼ ꓫꓵ ꓕꓱ ꓡꓱ ꓐꓱ ꓖꓶ ꓓꓴ ꓬꓰ ꓡꓯ꓿ ꓟꓸ ꓒ ꓬꓲ ꓮꓽ ꓘꓶ ꓣꓳ ꓬꓲ ꓔꓯ ꓒꓵꓽ ꓓꓴ ꓟ ꓬꓲ ꓢꓷꓸ ꓡꓰ ꓓꓴ ꓕꓲ ꓟ ꓠꓽ ꓠꓲ ꓬꓲ ꓗꓪ ꓚꓳ ꓣꓳ ꓢꓯꓼ ꓪ ꓟꓶ ꓓꓴ ꓟ ꓣꓳ ꓕꓲ ꓟ ꓥ꓿ ꓛꓳ ꓒꓯꓹ ꓐꓴ ꓔꓯ ꓖꓶ ꓐꓱ ꓖꓶ ꓟ ꓗꓪ ꓚꓳ ꓠꓲ ꓬꓲ ꓔꓯ ꓒꓵꓽ ꓟ ꓝꓮꓲ ꓪꓴ-ꓢ ꓟꓳ ꓬꓲ ꓢꓲ ꓒꓽ ꓣꓳ ꓢꓲ ꓒꓽ ꓔꓯ ꓒꓵꓽ ꓟ ꓬꓲ ꓡꓲ ꓠꓬ ꓕꓱ ꓡꓱ ꓥ ꓪ ꓐꓯ ꓢꓲ ꓠꓬꓲ ꓢꓯꓼ ꓖꓶ ꓘꓶꓽ ꓠꓬ ꓕꓱ ꓗꓪ ꓛꓲ ꓥꓳ ꓥ꓿